ꓕꓲ ꓟꓵ ꓕꓲ ꓟꓽ ꓗꓪ ꓔꓬ ꓟ ꓠꓲꓹ ꓠꓹ ꓟ ꓑ ꓟ ꓬꓲꓼ ꓤ ꓠꓬꓲ ꓤ ꓐꓴ ꓮꓽ ꓙꓵ ꓢꓴ ꓔꓯ ꓧꓪ ꓧꓪ ꓐꓰ ꓐꓯ ꓩꓴ ꓡ ꓥꓳ꓿ ꓠꓬꓲ ꓠꓬꓲ ꓝꓮꓲ ꓕꓲ ꓧꓶ ꓛꓲ ꓥꓳ ꓡꓰ ꓟ ꓔꓯ ꓝꓴꓲ ꓣꓴ ꓗꓴ ꓠꓹ ꓔ ꓡꓳ ꓟꓳ ꓙꓲ ꓕꓲ ꓒꓳꓹ ꓗꓪ ꓐꓰ ꓢꓶ ꓙ ꓟꓳ ꓙ ꓩꓴ ꓡ ꓥꓳ꓿ ꓥꓳ ꓡꓰ ꓟ ꓔꓯ ꓝꓴꓲ ꓣꓴ ꓠꓹ ꓟ ꓠꓬ ꓟꓽ ꓢ ꓥꓪ ꓚꓲ ꓛꓬ ꓥ ꓟꓲ ꓗꓳ ꓡꓳ ꓡ ꓟ ꓕꓲ ꓛꓲ ꓗꓪ ꓕꓱ ꓟ ꓡꓰ ꓐꓰ ꓥ ꓡꓳ꓿ ꓥꓳ ꓡꓰ ꓟ ꓔꓯ ꓥꓯ ꓢꓶ ꓔ ꓗꓳ ꓡꓰ ꓐꓰ ꓥ ꓟꓲ ꓝꓴꓲ ꓣ ꓠꓲꓹ ꓟ ꓫꓵ ꓣꓳ ꓡꓰ ꓬꓲ ꓛꓬ ꓥꓳ ꓛꓬ ꓦ ꓟ ꓔꓯ ꓢꓶ ꓢꓶ ꓝꓲ ꓠꓲꓹ ꓟ ꓫꓵ ꓗꓳ ꓡꓰ ꓔ ꓟ ꓪꓴꓸ ꓠꓬꓲ ꓝꓴꓲ ꓟꓽ ꓣꓷꓠ ꓔꓬ ꓗꓷ ꓟ ꓦꓬꓼ ꓠꓬꓲ ꓥꓯ ꓮ ꓟꓬ ꓗꓪ ꓛꓲ ꓙꓳˍ ꓡꓳ꓿ ꓗꓳ ꓡꓰ ꓐꓰ ꓥ ꓟꓲ ꓕꓱ ꓟ ꓠꓽ ꓥꓳ ꓡꓰ ꓐꓷ ꓐꓯ ꓟ ꓔꓯ ꓥꓪ ꓢꓷꓸˍ ꓡꓳ꓿ ꓚꓵ ꓚꓵ ꓐꓯ ꓠꓲꓹ ꓫꓵˍ ꓠꓬ ꓢꓷꓸ ꓠꓲꓹ ꓢꓷꓸ ꓢꓴ ꓢꓷꓸ ꓠꓲꓹ ꓓꓻ ꓒ ꓟꓬꓱ ꓓꓳꓽ ꓙꓳ ꓢꓴ ꓕꓲ ꓣꓳ ꓥ ꓐꓷˍ ꓐꓯ ꓠꓬ ꓝꓴꓲ ꓣꓴ ꓗꓴ ꓠꓽ ꓔ ꓡꓳ꓿ ꓥꓪ ꓥꓳ ꓡꓰꓳ ꓐꓰ ꓐꓯ ꓗꓴ ꓠꓽ ꓔ ꓡꓳ꓿ ꓣꓳ ꓥꓳ ꓡꓰˍ ꓟ ꓔꓯ ꓣꓳ ꓢꓷꓸ ꓠꓽ ꓔ ꓡꓳ꓿ ꓕꓱ ꓡꓱ ꓢꓴ ꓞꓳ ꓤ ꓠꓬ ꓟꓬꓱ ꓓꓳꓽ ꓙꓳ ꓢꓴ ꓓꓻ ꓒ ꓕꓲ ꓣꓳ ꓥ ꓡꓳ꓿ ꓤ ꓠꓱ ꓥ ꓡ ꓐꓯ ꓡꓰ ꓞꓳ ꓟꓳꓽ ꓥ ꓡ ꓐꓯ ꓡꓰ ꓞꓳ ꓡꓰ ꓥ ꓡ ꓐꓯ ꓡꓰ ꓣꓳ ꓥꓳ ꓡꓰˍ ꓟ ꓔꓯ ꓥꓯ ꓣꓳ ꓢꓷꓸ ꓠꓽ ꓔ ꓡꓳ꓿ ꓣꓳ ꓛꓰ ꓗꓷ ꓟ ꓢꓴ ꓔꓯ ꓣꓳ ꓢꓷꓸ ꓐꓷˍ ꓠꓬ ꓝꓴꓲ ꓣꓸ ꓤ ꓗꓴ ꓠꓽ ꓔ ꓡꓳ꓿ ꓕꓱ ꓡꓱ ꓬꓰˍ ꓠꓬ ꓠꓴ ꓠꓽ ꓟꓲ ꓠꓯ ꓗꓪ ꓟꓬꓱ ꓓꓳꓽ ꓙꓳ ꓢꓴ ꓕꓲ ꓣꓳ ꓥ ꓡꓳ꓿ ꓣꓳ ꓥꓳ ꓡꓰˍ ꓟ ꓔꓯ ꓥꓯ ꓣꓳ ꓢꓷꓸ ꓔ ꓗꓳ ꓡꓰ ꓐꓰ ꓥ ꓟꓲ ꓣꓳ ꓥꓳ ꓡꓰˍ ꓟ ꓔꓯ ꓢꓴ ꓢꓷꓸ ꓝꓲ ꓠꓲꓹ ꓟꓽ ꓫꓵ ꓢꓲ ꓠꓬꓲ ꓣꓳ ꓡꓰ ꓝꓴꓲ ꓬꓲ ꓛꓰ ꓦ ꓟ ꓮꓽ ꓙꓵ ꓥꓯ ꓟꓽ ꓣꓷꓠ ꓣꓷꓠ ꓔꓬ ꓗꓷ ꓟ ꓬꓲ ꓙꓵ ꓥꓯ ꓟꓲ ꓮ ꓟꓬ ꓗꓪ ꓛꓲ ꓙꓳˍ ꓐꓷˍ ꓥꓳ꓿ ꓕꓱ ꓡꓱ ꓣꓳ ꓟꓽ ꓣꓷꓠ ꓔꓬ ꓐꓷˍ ꓠꓬ ꓣꓳ ꓠꓲꓹ ꓟ ꓥ ꓟꓲ ꓟꓽ ꓗ ꓛꓲ ꓕꓱ ꓡꓱ ꓔ ꓟ ꓥ ꓡꓳ꓿ ꓗꓳ ꓡꓰ ꓔ ꓟ ꓪꓴꓸ ꓠꓬꓲ ꓣꓳ ꓥꓳ ꓡꓰˍ ꓟ ꓔꓯ ꓢꓷꓸ ꓠꓬ ꓣꓳ ꓝꓴꓲ ꓔꓯ ꓣ ꓓꓴ ꓬꓲ ꓡꓯ꓾ ꓣꓳ ꓖꓶ ꓬꓲꓼ ꓓꓴ ꓬꓲ ꓡꓯ꓾ ꓣꓳ ꓬꓲ ꓛꓰ ꓥꓳ ꓡꓰˍ ꓟ ꓔꓯ ꓣꓳ ꓢꓷꓸ ꓐꓷˍ ꓠꓬ ꓝꓮꓲ ꓕꓲ ꓧꓪ ꓟꓽ ꓥꓳ ꓡꓰ ꓠꓹ ꓟ ꓐꓱ ꓶ ꓠꓽ ꓣꓳ ꓢꓰ ꓕꓴ ꓚꓬ ꓡꓳ꓿ ꓠꓲꓹ ꓠꓹ ꓟ ꓐ ꓟ ꓬꓲꓼ ꓤ ꓠꓬꓲ ꓤ ꓐꓴ ꓠꓲꓹ ꓠꓲ ꓟꓸ ꓟꓲ ꓕꓱ ꓟ ꓔꓯ ꓐ ꓙꓽ ꓪ ꓕꓯ ꓣꓳ ꓥꓳ ꓡꓰˍ ꓟ ꓔꓯ ꓥꓯ ꓝꓴꓲ ꓣꓴ ꓗꓴ ꓢꓲ ꓠꓬꓲ ꓣꓳ ꓥꓳ ꓡꓰˍ ꓟ ꓔꓯ ꓢꓷꓸ ꓠꓬꓲ ꓝꓮꓲ ꓕꓲ ꓧꓪ ꓟꓽ ꓥꓳ ꓡꓰ ꓠꓹ ꓟ ꓐꓱ ꓶ ꓣꓳ ꓢꓰ ꓕꓴ ꓖꓰ ꓓꓴ ꓬꓲ ꓡꓯ꓿ ꓠꓽ ꓡꓳ ꓘꓳ ꓣꓴ ꓙ ꓢꓴ ꓐꓴ ꓔꓯ ꓮꓽ ꓘꓶꓻ ꓫꓸ ꓟꓳ ꓪ꓿ ꓮꓽ ꓙꓵ ꓢꓴ ꓗꓪ ꓡ ꓠꓹ ꓟ ꓔꓯ ꓫꓵꓽ ꓠꓽ ꓗꓪ ꓥ ꓟꓲ ꓢ ꓢꓲ ꓠꓽ ꓡꓳ ꓖꓰ ꓓꓴ ꓬꓲ ꓡꓯ꓿